ꓧꓪ ꓧꓪ ꓕꓱ ꓕꓲ ꓫꓵꓽ ꓠꓽ ꓠꓱꓸ ꓐꓯꓼ ꓙꓲ ꓠꓲꓹ ꓐꓰ ꓫꓸ ꓕꓱˍ ꓟ ꓙꓲꓽ ꓗꓪ ꓠꓬ ꓲ-ꓢ-ꓡꓽ ꓙꓲ ꓠꓲꓹ ꓐꓰ ꓟꓴꓽ ꓗꓪ ꓝꓲ ꓓꓴ ꓐꓴ ꓐꓯˍ ꓟ ꓚꓱꓽ ꓓꓯ ꓟꓳꓸ ꓐꓯ ꓟꓸ ꓖꓶ ꓓꓴ ꓥꓳ꓿ ꓲ-ꓢ-ꓡꓽ ꓙꓲ ꓠꓲꓹ ꓠꓯꓸꓼ ꓗꓪ ꓟꓴꓽ ꓗꓪ ꓝꓲ ꓓꓴ ꓐꓴ ꓔꓬ ꓟ ꓔꓯ ꓙꓲ ꓔꓬ ꓟ ꓠꓬ ꓬꓳꓸ ꓚꓲꓸˍ ꓟ ꓕꓲ ꓟ ꓥ ꓡꓳ꓿ ꓘꓳ-ꓣ ꓢꓲꓽ ꓫꓬ ꓕꓳ ꓶ ꓗꓪ ꓙꓲˍ ꓟ ꓟꓴꓽ ꓗꓪ ꓝꓲ ꓓꓴ ꓐꓴˍ ꓐꓰ ꓟꓽ ꓙꓲˍ ꓟ ꓟꓴꓽ ꓗꓪ ꓝꓲ ꓓꓴ ꓚꓱꓹ ꓐꓽˍ ꓡꓳ꓿ ꓟꓴꓽ ꓗꓪ ꓝꓲ ꓓꓴ ꓮꓽ ꓟꓬꓹ ꓗꓪ ꓚꓳ ꓟꓴꓽ ꓗꓪ ꓝꓲ ꓓꓴ ꓚ ꓑꓶ ꓡꓶ ꓠꓬ ꓟꓽ ꓓ ꓬꓳꓸ ꓚꓲꓸˍ ꓟ ꓥ ꓐꓷ꓿ ꓬꓲ ꓠꓬ ꓙꓽ ꓜꓲꓼ ꓠꓲꓹ ꓢꓷꓸ ꓠꓲꓹ ꓠꓬꓲ ꓟꓳꓻ ꓓꓴ ꓔꓯ ꓖꓶ ꓢꓴ ꓟꓴꓽ ꓗꓪ ꓝꓲ ꓓꓴ ꓥ ꓡꓳ ꓐꓰ ꓕꓱ ꓡꓰ ꓙꓲ ꓔꓬ ꓡꓳ꓿ ꓟꓷꓽ ꓠꓷꓹ ꓝꓸ ꓒ ꓐꓴ ꓔꓯ ꓠꓬꓲ ꓟꓳꓻ ꓓꓴ ꓖꓶ ꓡ ꓟ ꓪꓴ-ꓢ ꓐꓯ ꓘꓶꓽ ꓟꓳꓸ ꓖꓶ ꓡ ꓟ ꓮꓽ ꓙꓵ ꓔꓯ ꓥ ꓟꓲ ꓟꓴꓽ ꓗꓪ ꓝꓲ ꓓꓴ ꓚ ꓑꓶ ꓡꓶ ꓡꓰ ꓖꓶ ꓡ ꓟ ꓥ ꓡꓳ ꓐꓰ ꓕꓱ ꓡꓰ ꓟꓴꓽ ꓗꓪ ꓝꓲ ꓓꓴ ꓚ ꓑꓶ ꓡꓶ ꓔꓯ ꓣꓴ ꓦ ꓐꓯˍ ꓟ ꓢꓲꓽ ꓫꓬ ꓟ ꓦ ꓕꓱ ꓡꓰ ꓥ ꓟꓲ ꓬꓲ ꓪꓽ ꓠꓬ ꓢꓳꓽ ꓔꓬ ꓟ ꓥ ꓪ꓿ ꓠꓲꓽ ꓪꓸ ꓔꓲ ꓢ-ꓓꓯ ꓠꓬ ꓞꓳ ꓤ ꓕꓲ ꓐꓱ ꓔꓯ ꓜꓻ ꓠꓬꓲ ꓫꓵꓽ ꓠꓬꓲˍ ꓟ ꓙꓳˍ ꓡꓳ꓿ ꓮ ꓡ ꓪꓴ-ꓢ ꓔꓯ ꓟꓽ ꓙꓲ ꓠꓹ ꓟ꓾ ꓮ ꓡ ꓪꓴ-ꓢ ꓔꓯ ꓒꓳꓹ ꓔꓴ ꓠꓹ ꓟ꓾ ꓮ ꓡ ꓪꓴ-ꓢ ꓡꓰ ꓟꓸ ꓖꓶ ꓡ ꓟ ꓙꓵꓽ ꓗ ꓔꓯ ꓟꓽ ꓛꓳ ꓠꓹ ꓟ꓾ ꓟꓽ ꓠ ꓠꓹ ꓠꓹ ꓟ ꓐꓱ ꓶ ꓜꓻ ꓠꓬꓲˍ ꓟ ꓙꓳˍ ꓡꓳ꓿ ꓘꓳ-ꓣ ꓢꓲꓽ ꓫꓬ ꓕꓳ ꓶ ꓗꓪ ꓟꓲ ꓠꓯ ꓕꓯꓽ ꓢꓲ ꓗꓪ ꓟ ꓠꓲꓽ ꓚꓱꓹ ꓦ ꓚꓱꓹ ꓕꓱ ꓡꓱ ꓫꓵꓽ ꓐꓽ ꓡꓳ꓿ ꓙꓲˍ ꓟ ꓠꓲꓽ ꓙꓳˍ ꓟ ꓡꓰ ꓐꓰ ꓕꓲ ꓡꓰ ꓟꓽ ꓙꓲˍ ꓟ ꓠꓲꓽ ꓪꓸ ꓓꓲ ꓢ-ꓓꓯ ꓥ ꓟꓲ ꓙꓳˍ ꓡꓳ ꓐꓯˍ ꓟ ꓔꓯ ꓥ ꓟꓲ ꓐꓳ ꓔ ꓡꓳ꓿ ꓙꓲ-ꓢꓴ ꓢꓲ ꓤ ꓐꓴ ꓙꓲˍ ꓟ ꓡꓰ ꓐꓰ ꓕꓲ ꓡꓰ ꓟꓴ-ꓢꓲ-ꓡꓲ ꓐꓴ ꓥ ꓟꓲ ꓬꓲ ꓟꓶꓽ ꓕꓲ ꓠꓬꓲ ꓚꓱꓹ ꓔꓯ ꓟꓳꓸ ꓙꓲ ꓔꓬ ꓡꓳ꓿ ꓬꓲ ꓟꓶꓽ ꓕꓲ ꓠꓬꓲ ꓠꓬ ꓮ ꓕꓽ ꓛꓲ ꓡ ꓟꓽ ꓢꓷ꓿ ꓖꓳ ꓟ ꓪꓴꓸ ꓠꓬꓲ ꓠꓲ ꓮ ꓕꓯꓽ ꓥ ꓟꓲ ꓧꓪꓸ ꓛꓲꓽ ꓢꓲ ꓡꓳꓸ ꓔꓬ ꓠꓹ ꓟ꓿ ꓬꓲ ꓟꓶꓽ ꓕꓲ ꓠꓬꓲ ꓛꓲ ꓡ ꓔꓬ ꓕꓯ ꓟꓲ ꓠꓯ ꓗꓪ ꓓꓵꓽ ꓙꓽ ꓮ ꓡꓲ ꓓꓴ ꓕꓱ ꓡꓱ ꓫꓵꓽ ꓮꓽ ꓟꓬꓹ ꓓꓳ ꓡ ꓓꓴ ꓥꓳ ꓐꓯˍ ꓟ ꓔꓯ ꓥ ꓟꓲ ꓐꓯ ꓔ ꓟ ꓙꓳˍ ꓐꓷ꓿ ꓬꓲ ꓟꓶꓽ ꓕꓲ ꓠꓬꓲ ꓗꓪ ꓠꓬ ꓟꓯꓼ-ꓓꓲ ꓐꓯˍ ꓟ ꓟꓯꓼ-ꓢꓲ-ꓬ ꓠꓬ ꓬꓰ-ꓢꓴ ꓙꓲ-ꓢꓴ ꓐꓰ ꓕꓲ ꓪꓺꓼ ꓓ-ꓟ-ꓢꓷ ꓡꓳ ꓒꓱ ꓗꓪ ꓬꓲꓼ ꓡ ꓥꓳ ꓐꓯˍ ꓟ ꓕꓱ ꓡꓱ ꓐꓳ ꓔ ꓐꓷ꓿ ꓖꓳ ꓡꓱ ꓟꓯꓼ-ꓓꓲ ꓐꓯˍ ꓟ ꓟꓯꓼ-ꓫꓲ-ꓬ ꓛꓲ ꓡ ꓕꓯ ꓠꓬ ꓞꓳ ꓤ ꓔꓯ ꓢꓽ ꓐꓱ ꓐꓱ ꓩꓴ ꓡ ꓥꓳ꓿ ꓖꓳ ꓡꓱ ꓐꓱ ꓓꓳ ꓗꓯ ꓠꓬ ꓝꓴꓲ ꓙꓳˍ ꓟ ꓡꓰ ꓐꓰ ꓕꓲ ꓡꓰ ꓐꓯ ꓟꓵ ꓘꓶꓽ ꓡ ꓥꓳ꓿ ꓟꓲ ꓠꓯ ꓗꓪ ꓟ ꓢꓯꓸ ꓔꓬ ꓟ ꓙꓲꓻ ꓗꓪ ꓚꓲꓸ ꓛꓬ ꓛꓳ ꓗꓷˍ ꓟ ꓙꓵꓽ ꓗ ꓚꓲꓸ ꓛꓬ ꓫꓷꓹ ꓔꓯ ꓪꓴꓸ ꓓꓵ ꓛꓽ ꓢꓷꓸ ꓠꓲ ꓐꓯ ꓟꓴ ꓘꓶꓽ ꓥꓳ꓿ ꓛꓬꓼ ꓟꓵꓽ ꓗꓪ ꓛꓲ ꓓꓸ ꓢꓴ ꓠꓬ ꓮ ꓡ ꓪꓴ-ꓢ ꓔꓯ ꓟꓽ ꓙꓲ ꓢꓴ꓾ ꓮ ꓡ ꓪꓴ-ꓢ ꓙꓵꓽ ꓗ ꓔꓯ ꓟꓽ ꓛꓳ ꓢꓴ ꓕꓱ ꓡꓱ ꓗꓷ ꓡꓯꓼ ꓓꓴ ꓟ ꓥ ꓪ꓿ ꓮ ꓡ ꓪꓴ-ꓢ ꓔꓯ ꓙꓲ ꓢꓲ ꓮ ꓡ ꓪꓴ-ꓢ ꓡꓰ ꓔꓶ ꓔ ꓟ ꓙꓵꓽ ꓗ ꓔꓯ ꓛꓳ ꓢꓴ ꓐꓴ ꓕꓲ ꓛꓱꓽ꓾ ꓢꓲꓽ ꓫꓬ ꓢꓴ ꓐꓴ ꓕꓲ ꓛꓱꓽ ꓕꓱ ꓡꓱ ꓔꓬ ꓝꓲ ꓡ ꓥꓳ ꓐꓰ ꓕꓱ ꓡꓱ ꓐꓯˍ ꓡꓳ꓿ ꓘꓳ-ꓣ 2 ꓕꓱ 62 ꓝꓲꓸ꓾ ꓘꓳ-ꓣ 5 ꓕꓱ 69 ꓝꓲꓸ ꓗꓪ ꓡꓰ ꓐꓳ ꓔ ꓥ ꓐꓯ ꓠꓬ꓾ ꓮ ꓡ ꓪꓴ-ꓢ ꓔꓯ ꓙꓲ ꓔꓬ ꓢꓴ ꓬꓴ-ꓓ ꓡ ꓞꓳ ꓐꓴ꓾ ꓙꓲ-ꓢꓴ ꓢꓲ ꓤ ꓐꓴ꓾ ꓢ-ꓐꓲ-ꓬ ꓞꓳ ꓫꓵꓽ ꓐꓴ ꓠꓬ ꓮ ꓡ ꓪꓴ-ꓢ ꓙꓵꓽ ꓗ ꓔꓯ ꓛꓳˍ ꓟ ꓙꓲ ꓔꓬ ꓟ ꓔꓯ ꓟꓳꓸ ꓛꓳꓽ ꓢꓲ ꓠꓬꓲ ꓬꓲ ꓟꓶꓽ ꓕꓲ ꓠꓬꓲ ꓗꓪ ꓪꓴ-ꓢ ꓡꓰ ꓒꓵꓽ ꓗ ꓬꓰˍ ꓟ ꓚꓱꓹ ꓙˍ ꓟ ꓣꓱꓽ ꓛꓰ ꓔꓯ ꓑꓯꓹ ꓟꓶ ꓡ ꓓꓴ ꓥꓳ꓿ ꓬꓲ ꓪꓽ ꓐꓱ ꓶ ꓙꓴ ꓠꓬꓲ ꓔ ꓟ ꓮꓸ ꓫꓵ ꓥ ꓟꓲ ꓟꓽ ꓙꓳ ꓐꓰ ꓕꓱ ꓡꓱ ꓐꓳ ꓔ ꓡꓳ꓿ ꓐꓯ ꓟꓴ ꓢꓷꓸˍ ꓟ ꓠꓬ ꓬꓴ-ꓓ ꓡ ꓞꓳ ꓙꓲ-ꓢꓴ ꓢꓲ ꓤ ꓐꓰ ꓢ-ꓐꓲ-ꓬ ꓐꓯˍ ꓟ ꓞꓳ ꓫꓵꓽ ꓐꓴ ꓐꓰ ꓟꓴ-ꓢꓲ-ꓡꓲ ꓐꓴ ꓠꓬ ꓚꓱꓹ ꓙˍ ꓟ ꓣꓱꓽ ꓛꓰ ꓑꓯꓹ ꓟꓶ ꓡ ꓓꓴ ꓥꓳ ꓐꓯˍ ꓟ ꓬꓲ ꓟꓸ ꓟꓲꓽ ꓥ ꓡꓳ꓿ ꓟꓸ ꓟꓲꓽ ꓔꓯ ꓕꓱ ꓕꓲ ꓘꓴꓸ ꓗꓪ ꓠꓽ ꓢꓲ ꓓꓴ ꓥꓳ꓿